ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓮꓽ ꓐꓽˍ ꓟ ꓬꓲꓼ ꓤ ꓠꓬꓲ ꓤ ꓐꓴ ꓮꓽ ꓙꓵ ꓔꓯ ꓦ ꓑꓲ ꓘꓵꓽ ꓢꓲ ꓟꓯꓼ ꓐꓰ ꓐꓯ ꓢꓲ ꓧꓪ ꓧꓪ ꓐꓯ ꓩꓴ ꓡ ꓥꓳ꓿ ꓠꓬꓲꓸ ꓠꓬꓲ ꓕꓲ ꓠꓬꓲ ꓗꓪ ꓣꓳ ꓐꓴ ꓐ ꓙꓽ ꓪ ꓟ ꓠꓬ ꓪꓴ-ꓢ ꓶꓼ ꓓꓳ ꓫꓱꓹ ꓓꓳ ꓙꓵꓻ ꓠꓲꓹ ꓙꓵꓻ ꓒꓶꓻˍ ꓟ ꓟꓲ ꓠꓯꓸ ꓡ ꓞꓳ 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 ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓗꓪ ꓠꓬ ꓔꓲ ꓒ ꓙꓳ-ꓢꓯꓸ ꓞꓹ ꓔ ꓡꓰ ꓚ ꓟꓸ ꓖꓶ ꓩꓴ ꓡ ꓟ ꓘꓵꓽ ꓢꓲ ꓟꓯꓼ ꓶꓼ ꓓꓳ ꓫꓱꓹ ꓓꓳ ꓔꓯ ꓠ ꓠꓹ ꓓꓴ ꓬꓰ ꓡꓯ꓿ ꓬꓲꓼ ꓤ ꓠꓬꓲ ꓤ ꓐꓴ ꓮꓽ ꓙꓵ ꓢꓴ ꓔꓯ ꓗꓹ ꓞꓲꓽˍ ꓟ ꓘꓵꓽ ꓢꓲ ꓟꓯꓼ꓾ ꓦ ꓑꓲ ꓘꓵꓽ ꓢꓲ ꓟꓯꓼ ꓐꓯ ꓢꓲ ꓠꓬꓲ ꓡꓯꓼ ꓒ ꓚ ꓩꓴ ꓡ ꓥꓳ꓿ ꓠꓬꓲꓸ ꓠꓬꓲ ꓮꓸ ꓓꓲꓽ ꓗꓹ ꓞꓲꓽ ꓠꓯꓸ ꓟ ꓠꓬꓲ ꓕꓲ ꓠꓬꓲ ꓥꓳ꓿ ꓟꓳꓼ ꓡꓳꓸ ꓠꓬ ꓟ ꓢꓲ ꓒꓽ ꓪꓴ-ꓢ ꓬꓲ ꓤ ꓔꓲ ꓢꓲ ꓒꓽ ꓬꓰ-ꓢꓴ ꓠꓬ ꓠꓬꓲꓸ ꓠꓬꓲ ꓞꓳ ꓤ ꓒꓬꓱꓽ ꓟꓳꓻ ꓡꓳ꓿ ꓮꓽ ꓙꓵ ꓢꓴ ꓗꓹ ꓞꓲꓽ ꓡꓯ꓿ ꓠꓴ ꓐꓱ ꓶ ꓥꓪ ꓐꓱ ꓶ ꓬꓲ ꓠꓬ ꓟꓲ ꓕꓱ ꓟ ꓗꓪ ꓬꓯꓼ ꓡꓳ꓿ ꓬꓲ ꓟꓬꓱ ꓠꓬ ꓲ-ꓟ-ꓠꓴ-ꓯ ꓐꓰ ꓐꓯˍ ꓟ ꓕꓲ ꓡꓰ꓾ ꓬꓲ ꓠꓬ ꓣꓳꓽ ꓐꓰ ꓕꓲ ꓡꓰ ꓔꓬ ꓡꓳ꓿ ꓗꓹ ꓞꓲꓽ ꓡꓯ꓿ ꓠꓬꓲꓸ ꓠꓬꓲ ꓗꓹ ꓞꓲꓽ ꓟ ꓠꓬꓲ ꓕꓲ ꓠꓬꓲ ꓗꓪ ꓮꓽ ꓙꓵ ꓢꓴ ꓔꓯ ꓟꓸ ꓟꓲ ꓕꓲ ꓟ ꓚ ꓟꓸ ꓖꓶ ꓠꓲꓹ ꓫꓵˍ ꓡꓳ꓿ ꓕꓱ ꓟ ꓠꓬ ꓔꓯ ꓐꓬꓱꓽ ꓟꓸ ꓟꓲ ꓕꓲ ꓟ ꓥ꓾ ꓚꓬꓼ ꓐꓰ ꓒꓬꓱꓽ ꓗꓷ ꓫꓵꓽ ꓟ ꓥ꓿ ꓖꓳ ꓡꓱ ꓐꓯ ꓥ ꓟꓲ ꓣꓳꓽ ꓐꓱ ꓶ ꓣꓳꓽ ꓤꓲ ꓐꓱ ꓶ ꓢꓳ ꓣꓴ ꓓꓴ ꓮꓽ ꓟꓬꓹ ꓙꓳˍ ꓟ ꓘꓵꓽ ꓢꓲ ꓟꓸ ꓑꓮꓲ ꓬꓲ ꓢꓲ ꓔꓯ ꓟꓬꓽ ꓠꓬꓲ ꓐꓶꓸ ꓠꓬꓲ ꓟꓳꓸ ꓖꓶˍ ꓟ ꓑꓶꓸ ꓓꓴ ꓐꓯ ꓟꓴ ꓖꓶ ꓠꓲꓹ ꓫꓵˍ ꓡꓳ꓿ ꓮꓽ ꓠꓱ ꓕꓯ ꓮꓽ ꓘꓶꓸ ꓢꓸ ꓫꓵꓽ ꓮꓸ ꓣꓳ ꓡꓳꓸ ꓢꓴ ꓕꓲ ꓣꓳ ꓙꓳˍ ꓡꓳ꓿ ꓬꓲ ꓠꓬ ꓞꓳ ꓫꓵꓼ ꓤ ꓮ ꓟꓶ ꓢꓲ ꓒꓬꓱꓽ ꓟꓳꓻ ꓡ ꓟ ꓢꓲ ꓒꓽ ꓬꓰ-ꓢꓴ ꓔꓯ ꓖꓶ ꓡꓯꓼ ꓫꓵ ꓕꓲ ꓟ ꓟꓲ ꓟꓽ ꓙꓳ꓿ ꓬꓳ-ꓢꓰꓼ ꓐꓰ ꓟ-ꓣꓲ-ꓬ ꓠꓬ ꓮꓸ ꓠꓬꓲꓽ ꓡꓳ ꓕꓴ ꓗꓪ ꓔꓬ ꓢꓲ ꓠꓬꓲ ꓢꓴ ꓡꓰ ꓖꓶ ꓡ ꓟ ꓡꓯꓼ ꓫꓵ ꓕꓲ ꓟ ꓔꓯ ꓕꓲ ꓟ ꓬꓲ ꓠꓬ ꓘꓳ ꓣꓴ ꓔꓬ ꓡꓳ꓿ ꓞꓳ ꓤ ꓬꓲ ꓫꓵꓽ ꓬꓲ ꓙꓰ ꓮꓽ ꓟꓬꓹ ꓥ ꓟꓲ ꓬꓲ ꓪꓽ ꓡꓯꓼ ꓫꓵ ꓕꓲ ꓟ ꓑꓶꓸ ꓕꓲ ꓟ ꓬꓰ-ꓢꓴ ꓐꓱ ꓶ ꓐꓯ ꓢꓲ ꓠꓬꓲ ꓢꓲꓽ ꓫꓬ ꓟ-ꓣꓲ-ꓬ ꓐꓰ ꓬꓳ-ꓢꓰꓼ ꓔꓯ ꓖꓶ ꓩꓴ ꓡ ꓡꓳ꓿ ꓕꓱ ꓡꓱ ꓐꓰ ꓡꓽ ꓞꓳ ꓮꓽ ꓟꓬꓹ ꓕꓱ ꓡꓱ ꓐꓰ ꓡꓯꓼ ꓫꓴ ꓖꓶ ꓔꓬ ꓟ ꓑꓶꓸ ꓓꓴ ꓮꓽ ꓢꓳ ꓑꓹ ꓞꓳ ꓢꓸ ꓤ ꓡꓯꓼ ꓫꓴ ꓖꓶ ꓟꓽ ꓐ ꓡ ꓢꓴ ꓕꓲ ꓣꓳ ꓟ ꓠꓬ ꓟꓬ ꓐꓲ ꓘꓰ ꓢꓲ ꓠꓬꓲ ꓬꓲ ꓘꓶꓽ ꓗꓪ ꓡꓳꓸ ꓠꓬꓲ ꓔꓬ ꓡꓳ꓿ ꓮ ꓡꓲꓳ ꓐꓯ ꓠꓬ ꓬꓲ ꓔꓯ ꓠꓬ ꓖꓶ ꓓꓴ ꓮꓸ ꓫꓵˍ ꓟꓲ ꓟꓽ ꓙꓳ ꓟ ꓑꓶꓸ ꓓꓴ ꓕꓱ ꓡꓱ ꓐꓰ ꓢꓴ ꓡꓰ ꓖꓶ ꓔꓬ ꓟ ꓔꓯ ꓡꓳꓸ ꓠꓬꓲ ꓔꓬ ꓡꓳ꓿ ꓖꓳ ꓕꓯ ꓟ-ꓣꓲ-ꓬ ꓡꓰ ꓞꓳ ꓢꓸ ꓤ ꓖꓳ ꓕꓲ ꓣꓳ ꓔꓯ ꓘꓴꓻ ꓢꓲ ꓠꓬꓲ ꓞꓳ ꓫꓵꓽ ꓤ ꓮꓸ ꓖꓶ ꓖꓶ ꓤ ꓬꓰ-ꓢꓴ ꓔꓯ ꓔꓯꓺ ꓔ ꓠꓹ ꓟ ꓐꓱ ꓶ ꓬꓲ ꓔꓯ ꓖꓶˍ ꓡꓳ꓿ ꓮ ꓡꓲꓳ ꓐꓯ ꓠꓬ ꓮ ꓣꓳ ꓡꓳꓸ ꓒ ꓤ ꓖꓳ ꓕꓲ ꓣꓳ ꓟ ꓔꓯ ꓬꓲ ꓡꓯꓼ ꓒꓯꓹ ꓗꓪ ꓮꓸ ꓫꓵ ꓟꓽ ꓓ ꓟ ꓑꓶꓸ ꓓꓴ ꓬꓲ ꓡꓯꓼ ꓒꓯꓹ ꓡꓯꓼ ꓕꓱˍ ꓟ ꓑꓶꓸ ꓓꓴ ꓬꓲ ꓔꓯ ꓬꓰ-ꓢꓴ ꓖꓶ ꓔꓯꓹ ꓖꓶˍ ꓡꓳ꓿ ꓬꓳ-ꓢꓯꓼ ꓐꓰ ꓟ-ꓣꓲ ꓠꓬ ꓡꓯꓼ ꓫꓴ ꓘꓴ ꓣꓴ ꓠꓹ ꓟ ꓐꓱ ꓶ ꓡꓯꓼ ꓒꓯꓹ ꓡꓯꓼ ꓟꓽ ꓕꓱˍ ꓟ ꓑꓶꓸ ꓓꓴ ꓤ ꓠꓱ ꓤ ꓔꓯ ꓬꓲ ꓔꓯ ꓔꓯꓹ ꓝꓲˍ ꓡꓳ꓿ ꓖꓳ ꓕꓯ ꓞꓳ ꓢꓸ ꓤ ꓖꓳ ꓕꓯ ꓞꓳ ꓢꓸ ꓤ ꓮ ꓣꓳ ꓡꓳꓸ ꓒ ꓖꓳ ꓕꓲ ꓣꓳ ꓟ ꓠꓬ ꓟꓵꓽ ꓚꓰꓼ ꓟꓲ ꓚꓰꓼ ꓢꓴ ꓬꓲ ꓡꓯꓼ ꓒꓯꓹ ꓗꓪ ꓔꓬ ꓡ ꓟ ꓮꓸ ꓫꓵ ꓟꓲ ꓐ ꓡ ꓢꓴ ꓪꓴ-ꓢ ꓠꓬ ꓬꓲ ꓡꓯꓼ ꓝꓳꓸ ꓡꓯꓼ ꓖꓳ ꓠꓯꓸ ꓘꓴꓽ ꓗꓪ ꓔꓬ ꓡ ꓟ ꓔꓯ ꓬꓲ ꓟꓳꓻˍ ꓡꓳ꓿ ꓬꓲ ꓠꓬ ꓚꓵ ꓚꓵ ꓗꓹ ꓞꓲꓽ ꓡꓰ ꓢꓲ ꓠꓬꓲ ꓮ ꓡꓲ ꓥ ꓟꓲ ꓕꓱ ꓡꓰ ꓗꓹ ꓞꓲꓽˍ ꓟ ꓬꓲ ꓕꓲ ꓘꓪ ꓟꓲ ꓟꓽ ꓔꓳꓹ ꓜꓳꓽ ꓠꓬꓲ꓿ ꓖꓳ ꓡꓱ ꓠꓬꓲ ꓬꓲ ꓡꓰ ꓬꓰ-ꓢꓴ ꓤ ꓤ ꓔꓯ ꓖꓳ ꓢꓳꓸ ꓢꓲ ꓠꓬꓲ ꓬꓲ ꓛꓳꓽ ꓒꓯꓹ ꓐꓴ ꓔꓯ ꓟꓳꓸ ꓖꓶ ꓙꓰˍ ꓡꓳ꓿ ꓬꓲꓼ ꓤ ꓠꓬꓲ ꓤ ꓐꓴ ꓟꓸ ꓟꓲ ꓠꓬ ꓕꓱ ꓟ ꓡꓰ ꓥꓳ꓿ ꓠꓬꓲꓸ ꓠꓬꓲ ꓠꓴ ꓥꓪ ꓪꓴ-ꓢ ꓔꓯ ꓡꓯꓼ ꓫꓴ ꓓꓽ ꓪꓴꓸ ꓖꓶ ꓟꓽ ꓐ ꓡ ꓢꓲ ꓠꓬꓲ ꓠꓲꓹ ꓟ ꓢꓸ ꓔꓬ ꓡ꓿ ꓠꓬꓲꓸ ꓠꓬꓲ ꓠꓴ ꓥꓪ ꓝꓴꓲ ꓗꓪ ꓐꓰ ꓪꓴ-ꓢ ꓔꓯ ꓘꓳ ꓣꓴ ꓟꓽ ꓐ ꓡꓳ꓿ ꓥꓪ ꓠꓲꓹ ꓟ ꓠꓬ ꓕꓲ ꓠꓶꓸ ꓮꓽ ꓓꓻˍ ꓡꓳ ꓐꓰ ꓐꓯ ꓢꓲ ꓠꓬꓲ ꓥꓳ ꓔꓬ ꓡ꓿ ꓕꓱ ꓡꓱ ꓥꓳ ꓐꓯ ꓠꓬ ꓠꓬꓲꓸ ꓠꓬꓲ ꓘꓵꓽ ꓢꓲ ꓟ ꓠꓬꓲ ꓟ ꓠꓬ ꓠꓴ ꓐꓱ ꓶ ꓥꓪ ꓐꓱ ꓶ ꓥ ꓡꓳ꓿ ꓟꓳꓻ ꓡꓳꓸ ꓠꓬ ꓟ ꓢꓲ ꓒꓽ ꓪꓴ-ꓢ ꓠꓬ ꓬꓲ ꓠꓬ ꓮ ꓟꓳ ꓞꓲ ꓮ ꓪꓴ ꓞꓲ ꓙꓳˍ ꓥ ꓟꓲ ꓞꓳ ꓤ ꓠꓲꓹ ꓟ ꓠꓯꓸꓼ ꓗꓪ ꓞꓳ ꓤ ꓡꓯꓼ ꓒꓯꓹ ꓠꓯꓸꓼ ꓗꓪ ꓓꓵꓽ ꓡ ꓠꓹ ꓟ ꓐꓱ ꓶ ꓬꓲ ꓠꓬ ꓮꓸ ꓠꓬꓲꓽ ꓡꓳ ꓕꓴ ꓗꓪ ꓬꓲ ꓚꓴꓽ ꓬꓲ ꓬꓲ ꓔꓱꓹ ꓬꓲ ꓣꓳ ꓡꓰ ꓠꓹ ꓟ ꓐꓱ ꓶ ꓬꓲ ꓠꓬ ꓞꓳ ꓤ ꓒꓬꓱꓼ ꓡ ꓡꓳ꓿ ꓣꓳ ꓣꓳ ꓟ ꓠꓲꓹ ꓟ ꓗ ꓘꓶꓽ ꓗꓪ ꓓꓵꓽ ꓡ ꓠꓹ ꓟ ꓐꓱ ꓶ ꓬꓲ ꓠꓬ ꓣꓳ ꓡꓰ ꓐꓰ ꓕꓲ ꓡꓰ ꓣꓳ ꓡꓰ ꓐꓰ ꓬꓲ ꓠꓬ ꓞꓳ ꓤ ꓕꓲ ꓣꓳ ꓒꓬꓱꓼ ꓡꓳ꓿ ꓖꓳ ꓡꓱ ꓠꓬꓲ ꓬꓲ ꓠꓬꓲ ꓠꓴ ꓥꓪ ꓗ ꓞꓲꓽ ꓡꓯ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓠꓴ ꓔꓯ ꓠꓲꓹ ꓠꓵ ꓟ ꓑꓶꓸ ꓓꓴ ꓬꓲ ꓠꓬ ꓮꓽ ꓘꓶꓸ ꓫꓸ ꓙꓵˍ ꓟ ꓒꓬꓱꓽ ꓟꓳꓻ ꓡ ꓟ ꓗꓪ ꓐꓰ ꓬꓲ ꓠꓬ ꓒꓬꓱꓽ ꓟꓳꓻ ꓡꓳ꓿ ꓕꓱ ꓟ ꓠꓬ ꓬꓲ ꓠꓲꓹ ꓡꓶꓽ ꓥ ꓡꓳ꓿ ꓞꓳ ꓫꓸ ꓕꓲ ꓣꓳ ꓡꓰ ꓐꓰ ꓒꓬꓱꓽ ꓟꓳꓻ ꓡ ꓠꓹ ꓟ ꓠꓬ ꓬꓲ ꓠꓲꓹ ꓡꓶꓽ ꓥ ꓡꓳ꓿ ꓬꓲ ꓠꓬ ꓮꓸ ꓫꓵ ꓟꓲ ꓐ ꓡ ꓢꓴ ꓥ ꓟ ꓑꓶꓸ ꓓꓴ ꓬꓲ ꓬꓲꓻ ꓠꓲꓹ ꓫꓵˍ ꓠꓬ ꓬꓲ ꓠꓬ ꓞꓳ ꓐꓳ ꓞꓳ ꓔꓲ ꓘꓴꓽ ꓠꓯꓸꓼ ꓗꓪ ꓐꓰ ꓒꓬꓱꓽ ꓟꓳꓻ ꓡ ꓠꓹ ꓟ ꓐꓱ ꓶ ꓬꓲ ꓠꓬ ꓬꓲꓻ ꓐ ꓡ ꓡꓳ꓿ ꓖꓳ ꓡꓱ ꓐꓯ ꓥ ꓟꓲ ꓞꓳ ꓫꓸ ꓕꓲ ꓣꓳ ꓡꓰ ꓐꓰ ꓬꓲ ꓒꓬꓱꓽ ꓟꓳꓻ ꓡ ꓢꓲ ꓠꓬꓲ ꓠꓬꓲꓸ ꓠꓬꓲ ꓠꓴ ꓥꓪ ꓝꓴꓲ ꓮꓽ ꓙꓵ ꓔꓯ ꓬꓲ ꓡꓰ ꓣꓴ ꓔꓯ ꓙꓰ ꓖꓶ ꓗꓷꓳ꓿ ꓖꓳ ꓡꓱ ꓠꓬꓲ ꓠꓴ ꓠꓲꓹ ꓟ ꓣꓳˍ ꓟ ꓠꓲꓹ ꓟ ꓢꓸˍ ꓟ ꓬꓲ ꓫꓵꓹ ꓙꓰ ꓮꓽ ꓙꓵ ꓔꓯ ꓢꓲ ꓒꓽ ꓬꓰ-ꓢꓴ ꓐꓯ ꓡꓯꓼ ꓙꓱ ꓗꓷ ꓢꓲ ꓠꓬꓲ ꓞꓳ ꓙꓳ꓿ ꓠꓬꓲꓸ ꓠꓬꓲ ꓢꓲ ꓒꓽ ꓬꓰ-ꓢꓴ ꓠꓴ ꓥꓪ ꓠꓴ ꓐꓱ ꓶ ꓥꓪ ꓐꓱ ꓶ ꓞꓲ ꓡꓳ꓿ ꓮꓽ ꓙꓵ ꓢꓴ ꓔꓯ ꓦꓯꓼ ꓑꓲ ꓘꓵꓽ ꓢꓲ ꓟꓽ ꓡꓯꓼ ꓒꓯꓹ ꓝꓸ ꓩꓴ ꓡ ꓥꓳ꓿ ꓗꓹ ꓞꓲ ꓡꓰ ꓞꓳ ꓫꓵꓽ ꓢꓲ ꓠꓬꓲ ꓕꓲ ꓑꓹ ꓤ ꓟꓶ ꓔꓬ ꓟ ꓤꓲ ꓕꓱ ꓟ ꓔꓯ ꓠꓲꓹ ꓡꓱꓻ ꓡꓱ ꓠꓲꓹ ꓒꓴꓽ ꓡꓰ ꓞꓳ ꓜꓴꓻ ꓙꓰ ꓠꓯꓸ ꓟ ꓫꓬꓼ ꓕꓱ ꓙꓰ꓿ ꓢꓲ ꓒꓽ ꓬꓰ-ꓢꓴ ꓠꓬ ꓠꓬꓲꓸ ꓠꓬꓲ ꓠꓴ ꓐꓱ ꓶ ꓥꓪ ꓐꓱ ꓶ ꓥ ꓡꓳ꓿ ꓢ ꓟꓳ꓿ꓬꓰ-ꓢꓴ ꓦꓲ ꓡ ꓗꓷ ꓟ ꓥꓪ ꓐꓱ ꓶ ꓥꓳ꓿ ꓗꓪ ꓔꓯ ꓚꓬꓴ ꓙ ꓐꓲ ꓡ ꓡꓳ꓿ ꓔꓬ ꓖꓴ ꓟ ꓙꓳ ꓙ ꓟ ꓟꓶ ꓘꓶ ꓝꓲ ꓔꓯ ꓦꓵꓻ ꓡ ꓢꓲ ꓠꓬꓲ ꓣꓳ ꓕꓴ ꓘꓴ ꓗꓪ ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓠꓲꓹ ꓠꓴ ꓟ ꓑꓶꓸ ꓓꓴ ꓐꓹ ꓐ ꓠꓴ ꓠꓲꓹ ꓟꓳꓻ ꓖꓶ ꓡ ꓟ ꓦꓬꓼ ꓠꓬꓲ ꓟꓲ ꓠꓯ ꓞꓳ ꓤ ꓔꓯ ꓫꓴ ꓣꓳ ꓠꓹ ꓟ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ꓿ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓚꓵꓹ ꓙ ꓐꓲ ꓡ ꓡꓳ꓿ ꓔꓬ ꓖꓴ ꓟ ꓙꓳ ꓙ ꓟ ꓟꓶ ꓘꓶ ꓝꓲ ꓕꓯ ꓦꓵꓻ ꓡ ꓢꓲ ꓠꓬꓲ ꓡꓳ ꓕꓴ ꓘꓴ ꓗꓪ ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓠꓲꓹ ꓠꓯꓹ ꓟ ꓑꓶꓸ ꓓꓴ ꓐꓹ ꓐ ꓠꓴ ꓠꓲꓹ ꓟꓳꓻ ꓖꓶ ꓡ ꓟ ꓬꓰ ꓠꓬꓲ ꓟꓲ ꓠꓯ ꓞꓳ ꓤ ꓔꓯ ꓫꓴ ꓣꓳ ꓠꓹ ꓟ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟ-ꓢꓲ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓬꓰ-ꓢꓴ ꓫꓱꓹ ꓖꓶ ꓟꓳꓼ ꓗꓪ ꓗꓪ꓿ ꓝꓮꓲ ꓝꓸ ꓢꓲ ꓠꓬꓲ ꓟꓸ ꓒ ꓬꓳ-ꓦ ꓥꓪ ꓤ ꓔꓶ ꓡꓰ ꓚꓱꓹ ꓠꓱ ꓚꓱ ꓒꓶꓽ ꓟ ꓚꓱ ꓔꓯ ꓑꓯꓹ ꓟ ꓖꓶ ꓩꓴ ꓡ ꓥꓳ꓿ ꓧꓪ ꓧꓪ ꓟꓯꓼ ꓟꓽ ꓗꓴꓷꓼ ꓗꓷ ꓛꓲ ꓗꓴꓷꓼ ꓫꓴ ꓟꓽ ꓙꓲ ꓠꓽ ꓡꓳ ꓒꓱ ꓗꓪ ꓐꓰ Radio Veritas ꓡꓲ-ꓢꓴ ꓢꓯꓸ-ꓪꓰ ꓶꓼ ꓓꓳ ꓫꓱꓹ ꓓꓳ ꓟꓲꓽ ꓬꓰ ꓜꓴ ꓗꓪ ꓐꓰ ꓪꓽ ꓢꓯꓼ ꓮꓳ ꓡꓯꓹ ꓗꓪ ꓚꓳ ꓟꓸ ꓟꓲ ꓬꓲ ꓫꓵꓽ ꓬꓲ ꓙꓵꓽ ꓚ ꓟꓸ ꓖꓶ ꓔꓬ ꓟ ꓔꓯ ꓠ ꓠꓹ ꓘꓳ ꓣꓴ ꓡꓯ ꓐꓰ ꓮꓽ ꓙꓵ ꓢꓴ ꓔꓯ ꓪꓴꓸ ꓠꓲꓹ ꓫꓵ ꓡꓳ꓿ ꓠꓲꓹ ꓠꓵ ꓟ ꓮꓽ ꓐꓽ ꓟ ꓮꓸ ꓬꓲꓼ ꓠꓬꓲ ꓤ ꓐꓴ ꓮꓽ ꓫꓵ ꓗꓳ ꓡꓳ ꓟ ꓗꓪ ꓠꓬ ꓗꓳ ꓓꓵꓽ ꓔꓲꓹ ꓟ ꓟꓸ ꓟꓲ ꓚ ꓡꓳ ꓣꓳ꓿ ꓮ ꓟꓶ ꓕꓱ ꓕꓲ ꓙꓵꓹ ꓗꓪ ꓠꓬ ꓗꓳ ꓓꓵꓽ ꓔꓲꓹ ꓓꓳ ꓢꓴ ꓖꓳ ꓕꓲ ꓣꓳ ꓝꓮꓲ ꓘꓳ ꓣꓴ ꓠ ꓔ ꓟ ꓦ ꓢꓯꓼ ꓧꓳꓽ ꓡꓴꓽ ꓖꓶˍ ꓟ ꓟꓸ ꓟꓲ ꓢꓳ ꓣꓴ ꓓꓳ ꓬꓰ ꓡꓯ꓿ ꓮ ꓟꓶ ꓕꓱ ꓕꓲ ꓙꓵꓹ ꓗꓪ ꓢꓳ ꓣꓴ ꓠꓹ ꓟ ꓟꓸ ꓟꓲ ꓠꓬ ꓗꓳ ꓓꓵꓽ ꓔꓲꓹ ꓔ ꓢꓴ ꓔꓯ ꓬꓲ ꓠꓯꓸꓼ ꓗꓪ ꓘꓳ ꓣꓴ ꓔ ꓟ ꓪꓴ-ꓢ ꓦ ꓔꓯ ꓢꓲꓽ ꓫꓬ ꓟ ꓦ ꓣꓱꓽ ꓛꓰ ꓫꓵꓽ ꓫꓵꓽ ꓟꓶ ꓠꓹ ꓟ ꓘꓳ ꓣꓴ ꓢꓳ ꓡꓰ ꓦ ꓢꓯꓼ ꓧꓳꓽ ꓡꓴꓽ ꓔ ꓟ ꓟꓸ ꓟꓲ ꓢꓳ ꓣꓴ ꓡꓯ꓿ ꓟꓸ ꓟꓲ ꓕꓱ ꓟ ꓗꓪ ꓬꓲ ꓕꓲ ꓟꓳꓼ ꓢ ꓝꓲꓸ ꓣꓱꓽ ꓢꓲ ꓐꓯˍ ꓥꓳ꓿ ꓬꓲ ꓪꓴꓸ ꓓꓽ ꓪꓴꓸ ꓕꓲ ꓝꓲꓸ ꓗꓪ ꓟꓲ ꓞꓶ ꓟꓲ ꓖꓶˍ ꓟ ꓡꓲꓽ ꓒꓰꓼ꓾ ꓠꓬꓲꓽ ꓠꓬ ꓡꓯꓼ ꓒꓯꓹ ꓚꓰꓹ ꓖꓶˍ ꓟ ꓡꓲꓽ ꓒꓰꓼ꓾ ꓢ ꓠꓬ ꓢꓲꓽ ꓫꓬ ꓟ ꓦ ꓣꓱꓽ ꓛꓰ ꓫꓵꓽ ꓫꓵꓽ ꓟꓸ ꓟꓲ ꓥꓳ꓿ ꓓꓽ ꓪꓴꓸ ꓟꓲ ꓞꓶ ꓟꓸ ꓟꓲ ꓔꓯ ꓕꓲ ꓘꓶꓽ ꓐꓯˍ ꓥꓳ꓿ ꓮ ꓟꓶ ꓟꓲ ꓠꓯ ꓗꓪ ꓟ ꓘꓳ ꓣꓴ ꓢꓳ ꓕꓲ ꓐꓱ ꓗꓪ ꓠꓬ ꓟꓲ ꓞꓶ ꓣꓱꓽˍ ꓡꓳ꓿ ꓕꓲ ꓐꓱ ꓗꓪ ꓠꓬ ꓟꓽ ꓣꓱꓽ꓿ ꓟꓲ ꓞꓶ ꓕꓱ ꓟ ꓠꓬ ꓮꓽ ꓠꓱ ꓘꓶꓽ ꓫꓵꓽ ꓐꓲꓽ ꓦꓬꓼ ꓠꓬꓲ ꓗꓪ ꓐꓰ ꓘꓶꓽ ꓫꓵꓽ ꓫꓵꓽ ꓦꓬꓼ ꓠꓬꓲ ꓗꓪ ꓛꓲ ꓘꓳ ꓣꓴ ꓢꓳ ꓘꓴꓽ ꓗꓪ ꓟꓽ ꓣꓱꓽ ꓟꓽ ꓓ ꓟ ꓪꓴ-ꓢ ꓡꓲꓽ ꓒꓰꓼ ꓕꓲ ꓫꓵꓽ ꓥ ꓡꓳ꓿ ꓘꓶꓽ ꓫꓵꓽ ꓐꓲꓽ ꓦꓬꓼ ꓠꓬꓲ ꓗꓪ ꓔꓲ ꓒ ꓟꓲꓽ ꓬꓰ ꓢꓴ ꓢꓲ ꓚꓰ ꓕꓯ ꓥ ꓠꓬ ꓪ ꓔꓲ ꓢꓲ ꓚꓰ ꓕꓯ ꓥ ꓠꓬ ꓟꓷꓽ ꓠꓷꓹ ꓝꓸ ꓒ ꓐꓴ ꓔꓯ ꓧꓪꓽ ꓞꓶ ꓟꓲ ꓖꓶ ꓢꓲ ꓟꓲꓽ ꓬꓰ ꓝꓲˍ ꓟ ꓟꓸ ꓟꓲ ꓙꓳˍ ꓡꓳ꓿ ꓝꓮꓲ ꓥꓳꓽ ꓕꓲ ꓟ ꓪꓴ-ꓢ ꓐꓰ ꓬꓲ-ꓢꓷ-ꓡꓰ ꓠꓬꓲꓽ ꓗꓴꓸ ꓚꓸ ꓗꓪ ꓔꓯ ꓖꓶ ꓢꓴ ꓬꓰ ꓠꓹ ꓟ ꓪꓴ-ꓢ ꓠꓬ ꓯ-ꓣꓷ ꓔꓯ ꓢꓲ ꓓꓳ ꓡ ꓢꓲ ꓟꓳ-ꓫꓲ ꓡꓰ ꓯ-ꓣꓷ ꓔꓯ ꓪꓴ-ꓢ ꓙꓵꓽ ꓪ ꓗꓪ ꓐꓰ ꓟꓲ ꓞꓶ ꓟꓲ ꓖꓶˍ ꓡꓳ ꓐꓯˍ ꓡꓳ꓿ ꓓꓳ ꓙꓰ ꓕꓳ ꓶ 28 ꓕꓱ 41 ꓝꓲ꓿ ꓝꓮꓲ ꓢ ꓢ-ꓟꓴ-ꓬꓲ ꯊꓳ ꓶ 16 ꓕꓱ 13 ꓝꓲ꓿ ꓢ-ꓟꓴ-ꓬꓲ ꓡꓰ ꓟꓲ ꓞꓶ ꓧꓳꓽ ꓐꓲ ꓔ ꓟ ꓪꓴꓸ ꓛꓲ ꓣꓴ ꓢꓲ ꓬꓲ ꓬꓲꓼ ꓐꓴ ꓒꓬꓱꓽ ꓕꓯ ꓗꓪ ꓓ-ꓪꓵ ꓔꓯ ꓟꓲ ꓞꓶ ꓟꓲ ꓖꓶˍ ꓡꓳ꓿ ꓖꓳ ꓕꓯ ꓪꓴ-ꓢ ꓬꓲ ꓦ ꓠꓬ ꓪꓽ ꓠꓬꓲˍ ꓟ ꓡꓰ ꓓ-ꓪꓵ ꓔꓯ ꓬꓯꓼ ꓡ ꓢꓲ ꓖꓳ ꓕꓲ ꓠꓬꓲ ꓗꓪ ꓐꓰ ꓪꓴ-ꓢ ꓬꓲ ꓦ ꓠꓬ ꓬꓲ ꓔꓯ ꓛꓳ ꓞꓹ ꓡꓳ ꓐꓯˍ ꓡꓳ꓿ ꓱ' ꓡꓳ ꓬꓰˍ ꓟ ꓟꓸ ꓟꓲ ꓕꓱ ꓟ ꓔꓯ ꓔꓱꓹ ꓕ ꓠꓬꓲ ꓕꓯ ꓘꓳ ꓡꓱ ꓢꓴ ꓘꓴꓽ ꓗꓪ ꓪꓴ-ꓢ ꓡꓰ ꓣꓱꓽ ꓝꓲˍ ꓟ ꓡꓲꓽ ꓒꓰꓼ ꓕꓲ ꓟ ꓥ ꓠꓬꓲ ꓮ ꓟꓶ ꓘꓶꓽ ꓫꓵꓽ ꓫꓵꓽ ꓦꓬꓼ ꓠꓬꓲ ꓘꓳ ꓡꓱ ꓢꓴ ꓘꓴꓽ ꓗꓪ ꓥ ꓟꓲ ꓗꓳ ꓓꓱꓽ ꓔꓲꓹ ꓕꓯ ꓥ ꓠꓬ ꓦ ꓢꓯꓼ ꓧꓳꓽ ꓡꓴꓽ ꓖꓶ ꓕꓯ ꓥ ꓠꓬ ꓠꓻ ꓢꓴ ꓒꓬꓽ ꓢꓴ ꓙꓳˍ ꓕꓯ ꓥ ꓠꓬ ꓔꓲ ꓒ ꓙꓵꓽ ꓪ ꓘꓳ ꓣꓴ ꓕꓯ ꓟꓲ ꓞꓶ ꓕꓱ ꓟ ꓣꓱꓽ ꓢꓲ ꓘꓳ ꓣꓴ ꓢꓴ ꓕꓯ ꓢꓲ ꓣꓱꓽ ꓬꓯꓼˍ ꓟ ꓢꓲꓽ ꓫꓬ ꓟ ꓦ ꓣꓱꓽ ꓛꓰ ꓖꓶˍ ꓡꓳ꓿ ꓖꓳ ꓡꓱ ꓠꓬꓲ ꓮ ꓟꓶ ꓣꓳ ꓢꓳ ꓣꓴˍ ꓟ ꓗꓳ ꓓꓱꓽ ꓔꓲꓹ ꓓꓳ ꓢꓴ ꓐꓴ ꓔꓯ ꓬꓲ ꓘꓳ ꓣꓴ ꓔ ꓟ ꓪꓴ-ꓢ ꓦ ꓝꓮꓲ ꓟꓬ ꓠꓬꓲ ꓢꓲꓽ ꓫꓬ ꓟ ꓦ ꓢꓯꓼ ꓪꓽ ꓫꓵꓽ ꓫꓵꓽ ꓘꓳ ꓣꓴ ꓟꓶ ꓠꓹ ꓟ ꓔꓲ ꓒ ꓓꓽ ꓟ ꓡꓰ ꓡꓯꓼ ꓒꓯꓹ ꓚꓰꓹ ꓖꓶ ꓢꓲ ꓚꓷꓹ ꓙˍ ꓟ ꓧꓪꓽ ꓞꓶ ꓟꓲ ꓖꓶˍ ꓡꓳ꓿ ꓖꓳ ꓕꓲ ꓙꓵꓹ ꓗꓪ ꓘꓳ ꓣꓴ ꓢꓴ ꓐꓴ ꓠꓬ ꓢꓲꓽ ꓫꓬ ꓟ ꓦ ꓣꓱꓽ ꓛꓰ ꓫꓵꓽ ꓫꓵꓽ ꓟꓶˍ ꓡꓳ꓿ ꓖꓳ ꓟ ꓠꓬ ꓕꓲ ꓚꓲ ꓘꓶꓽ ꓔꓯ ꓒꓶꓻ ꓐ ꓡ ꓠꓹ ꓟ ꓢꓷꓸ ꓠꓲꓹ ꓣꓱꓽ ꓛꓰ꓾ ꓠꓬꓲꓽ ꓙꓵꓽ ꓗ ꓔꓯ ꓛꓳ ꓗꓳꓸ ꓠꓹ ꓟ ꓢꓷꓸ ꓠꓲꓹ ꓣꓱꓽ ꓛꓰ꓾ ꓢ ꓔꓱꓹ ꓚꓵˍ ꓟ ꓔꓱꓹˍ ꓟ ꓔꓯ ꓒꓯꓽ ꓗꓴꓸ ꓠꓹ ꓟ ꓢꓷꓸ ꓠꓲꓹ ꓣꓱꓽ ꓛꓰ꓾ ꓡꓲ ꓦꓶˍ ꓟ ꓔꓯ ꓧꓪꓸ ꓡꓰ ꓠꓹ ꓟ ꓠꓲꓹ ꓪꓴꓽˍ ꓟ ꓣꓱꓽ ꓛꓰ꓾ ꓥꓪꓽ ꓪꓴ-ꓢ ꓠꓲꓹ ꓡꓶꓽ ꓛꓳ ꓐ ꓡ ꓠꓹ ꓟ ꓙꓽ ꓗꓳ ꓠꓲꓹ ꓣꓱꓽ ꓛꓰ꓾ ꓛꓳ ꓙꓲꓻ ꓫꓬꓹ ꓟ ꓗꓪ ꓔꓬ ꓐ ꓡ ꓠꓹ ꓟ ꓠꓲꓹ ꓔꓱꓹ ꓠꓲꓹ ꓓꓰꓺˍ ꓟ ꓣꓱꓽ ꓛꓰ꓾ ꓫꓵꓽ ꓚꓰꓼ ꓢꓴ ꓪꓴ-ꓢ ꓔꓯ ꓛꓳ ꓒꓵꓽ ꓗꓴꓸ ꓠꓹ ꓟ ꓣꓱꓽ ꓛꓰ ꓥ ꓡꓳ꓿ ꓟꓸ ꓟꓲ ꓕꓱ ꓟ ꓔꓯ ꓟꓳꓸ ꓘꓶꓽ ꓢꓰꓼ ꓘꓶꓽ ꓕꓲ ꓘꓶꓽ ꓐꓯˍ ꓥꓳ꓿ ꓘꓶꓽ ꓫꓵꓽ ꓫꓵꓽ ꓦꓬꓼ ꓠꓬꓲ ꓮꓽ ꓠꓱ ꓬꓲ ꓚꓰ ꓬꓲ ꓪꓴꓸ ꓗꓪ ꓟ ꓘꓳ ꓣꓴ ꓞꓳ ꓗꓪ ꓢꓳ-ꓡꓳ ꓥ ꓠꓬ ꓒꓳ-ꓡꓳ ꓕꓯꓽ ꓢꓲ ꓮ-ꓠ-ꓠꓲ-ꓬ ꓡꓰ ꓡꓯꓼ ꓒꓯꓹ ꓚꓰꓹ ꓖꓶ ꓢꓲ ꓪꓽ ꓘꓴ ꓗꓷˍ ꓠꓬ ꓟꓬꓸ ꓢꓶ ꓥ ꓟꓲ ꓠꓬꓲ ꓟꓳꓻ ꓡ ꓢꓲ ꓢꓲꓽ ꓫꓬ ꓟ ꓦ ꓟꓲ ꓐꓲ ꓡꓰꓳ ꓐꓯˍ ꓡꓳ꓿ ꓝꓲ ꓓꓴ ꓕꓳ ꓶ 9 ꓕꓱ 17 ꓝꓲꓸ ꓗꓪ ꓣꓳ ꓠ ꓡꓳꓸ ꓟꓳˍ ꓡꓳ꓿ ꓝꓮꓲ ꓠꓬ ꓢ-ꓟ-ꓡꓲ ꓘꓳ ꓣꓴ ꓞꓳ ꓗꓪ ꓝꓲ ꓓꓴ ꓒꓲ-ꓕꓱˍ ꓐꓰ ꓬꓳ-ꓦ ꓡꓰ ꓡꓯꓼ ꓒꓯꓹ ꓚꓰꓹ ꓖꓶ ꓢꓲ ꓪꓽ ꓘꓴ ꓗꓷˍ ꓠꓬ ꓢꓲꓽ ꓫꓬ ꓟ ꓦ ꓐꓲ ꓡꓰꓳ ꓐꓯˍ ꓡꓳ꓿ ꓝꓲ ꓓꓴ ꓕꓳ ꓶ 8 ꓕꓱ 17 ꓝꓲꓸ ꓗꓪ ꓡꓳꓸ ꓟꓳˍ ꓡꓳ꓿ ꓠꓯꓸ ꓠꓴˍ ꓟ ꓬꓲꓼ ꓤ ꓠꓬꓲ ꓤ ꓐꓴꓳ꓾ ꓮ ꓟꓶ ꓥ ꓟꓲ ꓦ ꓢꓯꓼ ꓧꓳꓽ ꓡꓴꓽ ꓖꓴ ꓔ ꓟ ꓔꓯ ꓘꓳꓹ ꓣꓴ ꓕꓯ ꓔꓲ ꓒ ꓓꓽ ꓟ ꓡꓰ ꓡꓯꓼ ꓒꓯꓹ ꓚꓰꓹ ꓖꓶ ꓢꓲ ꓶꓻ ꓥꓳ ꓙꓱꓽ ꓪꓽ ꓘꓴ ꓖꓶ ꓕꓯ ꓢꓲꓽ ꓫꓬ ꓟ ꓦ ꓣꓱꓽ ꓛꓰ ꓚꓵ ꓚꓵ ꓟꓶˍ ꓡꓳ ꓐꓰ ꓣꓳ ꓟꓸ ꓟꓲ ꓢꓳ ꓠꓲꓹ ꓫꓵ ꓡꓳ꓿ ꓟꓲꓽ ꓙꓬ ꓢꓲ ꓗꓪ ꓝꓮꓲ ꓝꓸ ꓢꓲ ꓠꓲ ꓟꓸ ꓟꓲ ꓔꓯ ꓠ ꓠꓹ ꓘꓳ ꓣꓴ ꓓꓴ ꓬꓰ ꓡꓯ ꓐꓰ ꓮꓽ ꓙꓵ ꓢꓴ ꓔꓯ ꓪꓴꓸ ꓓꓰ ꓫꓵ ꓡꓳ꓿ꓥ ꓤ ꓡꓳ ꓛꓲ ꓐꓴ ꓛꓲ ꓣꓴ ꓫꓱ ꓖꓴ ꓟꓴ ꓗꓪ ꓗꓪ ꓥꓳ꓿ ꓥꓪ ꓠꓬ ꓕꓲ ꓢꓴ ꓕꓲ ꓑ ꓠꓴ ꓟꓲ ꓓꓳ ꓚꓱ ꓔꓪ ꓥꓳ꓿ ꓪꓳ ꓓꓲ ꓓꓳ ꓬ ꓟ ꓪ ꓔꓲ ꓢꓴ ꓒ ꓫꓱ ꓖꓴ ꓥꓳ ꓥꓪ ꓪꓴ-ꓢ ꓓꓳ ꓟ ꓥꓳ ꓥꓪ ꓢꓲ ꓒ ꓣꓱꓽ ꓛꓰ ꓐꓲ ꓞꓹ ꓢꓴ ꓥꓪ ꓢꓲ ꓒ ꓥꓳ꓿ ꓫꓱ ꓖꓴ ꓡꓯ ꓥꓪ ꓡꓴ ꓟꓬꓱ ꓕꓲ ꓖꓳ ꓣꓱ ꓕꓲ ꓢꓯꓸ ꓡꓰ ꓪꓽ ꓣꓳ ꓡꓳ ꓬ ꓥ ꓟꓲ ꓫꓱ ꓖꓴ ꓖꓴ ꓟ ꓓ ꓠꓲ ꓟꓲ ꓓꓳ ꓖꓴ ꓗꓪ ꓐꓰ ꓠꓲ ꓟꓲ ꓖꓳ ꓖꓴ ꓗꓪ ꓛꓲ ꓬꓲ ꓗꓳ ꓗꓪ ꓬꓲ ꓟꓬꓱ ꓔꓯ ꓫꓱ ꓖꓴ ꓕꓲ ꓢꓴ ꓕꓲ ꓒ ꓗꓪ ꓐꓰ ꓕꓲ ꓢꓴ ꓕꓲ ꓒ ꓗꓪ ꓛꓲ ꓬꓲ ꓗꓳ ꓗꓪ ꓔꓯ ꓫꓱ ꓖꓴ ꓚꓲ ꓚ ꓡꓳ꓿ꓥ ꓢ ꓟ ꓪꓴꓽ ꓗꓪ ꓗꓪ ꓐꓰ ꓫꓱ ꓖꓴ ꓥꓪ ꓠꓴ ꓗꓪ ꓖꓳ꓿ ꓥꓪ ꓪꓴ-ꓢ ꓥꓪ ꓪ ꓔꓲ ꓔꓯ ꓥꓪ ꓠꓴ ꓔꓳ ꓟ ꓡꓳ꓿ ꓕꓲ ꓢꓴ ꓕꓲ ꓒ ꓟ ꓪ ꓔꓲ ꓢꓴ ꓒ ꓠꓽ ꓢ ꓡꓴ ꓛꓲ ꓐꓴ ꓛꓲ ꓢꓴ ꓫꓱ ꓖꓴ ꓟꓴ ꓗꓪ ꓗꓪ ꓥꓳ꓿ ꓥꓪ ꓠꓬ ꓕꓲ ꓢꓴ ꓕꓲ ꓑ ꓠꓴ ꓟꓬꓱ ꓓꓳ ꓛꓲ ꓔꓪ ꓥꓳ꓿ ꓫꓱꓸ ꓖ ꓥꓳ ꓥꓪ ꓪꓴ-ꓢ ꓓꓳꓹ ꓟ ꓥꓳ ꓥꓪ ꓢꓲ ꓒꓽ ꓳ꓿ ꓣꓱꓽ ꓛꓰ ꓐꓲ ꓞꓹ ꓢꓴ ꓥꓪ ꓢꓲ ꓒꓽ ꓥꓳ꓿ ꓫꓱꓸ ꓖꓶ ꓡꓯ ꓥꓪ ꓡꓳꓸ ꓟꓬ ꓕꓲ ꓖꓳ ꓡꓱ ꓕꓲ ꓢꓯꓸ ꓡꓰ ꓥꓪ ꓤ ꓡꓳ ꓬꓰ ꓥ ꓟꓲ ꓫꓱꓸ ꓖꓶ ꓘꓴ ꓟꓽ ꓓ꓿ ꓟꓲ ꓟꓲ ꓕꓳ ꓗꓴ ꓗꓪ ꓐꓰ ꓟꓲ ꓟꓲ ꓗꓳ ꓗꓴ ꓗꓪ ꓛꓲ ꓬꓲ ꓧꓳꓽ ꓮ ꓣꓱ ꓟꓬꓱ ꓔꓯ ꓫꓱꓸ ꓖꓶ꓿ ꓕꓲ ꓞꓲ ꓕꓲ ꓑ ꓗꓪ ꓐꓰ ꓕꓲ ꓞꓲ ꓕꓲ ꓑ ꓗꓪ ꓛꓲ ꓬꓲ ꓧꓳꓽ ꓗꓪ ꓔꓯ ꓫꓱꓸ ꓖꓶ ꓙꓲ ꓙꓳˍ ꓡꓳ꓿ ꓫꓱꓸ ꓖ ꓥꓳ ꓥꓪ ꓟꓲ ꓟꓲ ꓖꓳ ꓖꓴ ꓗꓪ ꓐꓰ ꓟꓲ ꓟꓲ ꓖꓳ ꓖꓴ ꓗꓪ ꓛꓲ ꓬꓲ ꓧꓳꓽ ꓗꓪ ꓬꓲ ꓟꓬꓱ ꓔꓯ ꓫꓱꓸ ꓖꓶ꓿ ꓫꓱꓸ ꓖꓶ ꓡꓯ ꓥꓪ ꓕꓲ ꓞꓲ ꓕꓲ ꓑ ꓗꓪ ꓐꓰ ꓕꓲ ꓞꓲ ꓕꓲ ꓑ ꓗꓪ ꓛꓲ ꓬꓲ ꓧꓳꓽ ꓗꓪ ꓔꓯ ꓫꓱꓸ ꓖꓶ ꓙꓲ ꓙꓳˍ ꓡꓳ꓿ ꓫꓱꓸ ꓖ ꓥꓳ ꓥꓪ ꓪꓴ-ꓢ ꓓꓳꓹ ꓟ ꓥꓳ ꓥꓪ ꓢꓲ ꓒꓽ ꓳ꓿ ꓣꓱꓽ ꓛꓰ ꓐꓲ ꓞꓹ ꓢꓴ ꓥꓪ ꓢꓲ ꓒꓽ ꓥꓳ꓿ ꓫꓱꓸ ꓖꓶ ꓡꓯ ꓥꓪ ꓡꓳꓸ ꓟꓬ ꓕꓲ ꓖꓳ ꓡꓱ ꓕꓲ ꓢꓯꓸ ꓡꓰ ꓥꓪ ꓤ ꓡꓳ ꓬꓰ ꓥ ꓟꓲ ꓫꓱꓸ ꓖꓶ ꓖꓴ ꓟꓽ ꓓ꓿ ꓫꓱꓸ ꓖ ꓥꓳ ꓥꓪ ꓪꓴ-ꓢ ꓓꓳꓹ ꓟ ꓥꓳ ꓥꓪ ꓢꓲ ꓒꓽ ꓳ꓿ ꓣꓱꓽ ꓛꓰ ꓐꓲ ꓞꓹ ꓢꓴ ꓥꓪ ꓢꓲ ꓒꓽ ꓥꓳ꓿ ꓫꓱꓸ ꓖꓶ ꓡꓯ ꓥꓪ ꓡꓳꓸ ꓟꓬ ꓕꓲ ꓖꓳ ꓡꓱ ꓕꓲ ꓢꓯꓸ ꓡꓰ ꓥꓪ ꓤ ꓡꓳ ꓬꓰ ꓥ ꓟꓲ ꓫꓱꓸ ꓖꓶ ꓖꓴ ꓟꓽ ꓓ꓿ ꓟꓲ ꓟꓲ ꓓꓳ ꓖꓴ ꓗꓪ ꓐꓰ ꓟꓲ ꓟꓲ ꓖꓳ ꓖꓴ ꓗꓪ ꓛꓲ ꓬꓲ ꓧꓳꓽ ꓗꓪ ꓬꓲ ꓟꓬꓱ ꓔꓯ ꓫꓱꓸ ꓖꓶ꓿ ꓕꓲ ꓞꓲ ꓕꓲ ꓑ ꓗꓪ ꓐꓰ ꓕꓲ ꓞꓲ ꓕꓲ ꓑ ꓗꓪ ꓛꓲ ꓬꓲ ꓧꓳꓽ ꓗꓪ ꓔꓯ ꓫꓱꓸ ꓖꓶ ꓙꓲ ꓙꓳˍ ꓡꓳ꓿ ꓕꓱ ꓕꓲ ꓑ ꓗꓪ ꓥ ꓟꓲ ꓢꓲ-ꓢꓲ-ꓡꓲ ꓮ ꓓꓴ ꓡꓰ ꓟꓲ ꓠꓯ ꓡ ꓞꓳ ꓞꓳ ꓙꓳ ꓙꓳ ꓔꓯ ꓐꓯ ꓟꓽ ꓖꓶ ꓩꓴ ꓡ ꓥꓳ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ ꓠꓬꓲ ꓠꓬ ꓣꓳ ꓤ ꓠꓱ ꓤ ꓐꓴ ꓬꓲ ꓪꓽ ꓚꓲ ꓚꓲ ꓠꓲꓹ ꓫꓵˍ ꓟ ꓠꓬ ꓫꓵꓽ ꓥ ꓡ ꓐꓯ ꓟ ꓕꓲ ꓒꓳꓹ ꓗꓪ ꓐꓰ ꓢꓷ ꓙ ꓟꓳ ꓙ ꓩꓴ ꓡ ꓥꓳ꓿ ꓠꓴ ꓠꓬ ꓙꓱ ꓦꓲ ꓫꓵ ꓒ ꓕꓲ ꓣꓳ ꓥ ꓡ꓾ ꓙꓽ ꓫꓬꓻ ꓢꓴ ꓕꓲ ꓣꓳ ꓥ ꓡ꓾ ꓙꓲ ꓗꓪ ꓪꓴꓽ ꓒꓲꓼ ꓚ ꓢꓴ ꓕꓲ ꓣꓳ ꓥ ꓡ꓾ ꓑꓶꓸ ꓖꓶ ꓢꓴ ꓕꓲ ꓣꓳ ꓥ ꓡ꓾ ꓕꓱ ꓟ ꓔꓯ ꓤ ꓠꓱ ꓤ ꓐꓴ ꓠꓬ ꓟꓽ ꓚ ꓡ꓿ ꓖꓳ ꓟ ꓡꓰ ꓐꓰ ꓢꓷꓸ ꓠꓲꓹ ꓙꓳ ꓒ ꓥ ꓡ꓿ ꓮꓽ ꓘꓶꓸ ꓛꓲ ꓟꓬꓱ ꓙꓳ ꓢꓯꓸ ꓒꓬꓱꓽ ꓔꓲ ꓢꓴ ꓥ ꓡ꓿ ꓮꓽ ꓘꓶꓸ ꓛꓲ ꓓꓻ ꓢꓴ ꓥ ꓡ꓿ ꓕꓱ ꓟ ꓔꓯ ꓥ ꓟꓲ ꓬꓲ ꓪꓽ ꓟꓽ ꓚ ꓡ꓿ ꓬꓲ ꓪꓽ ꓐꓱ ꓶ ꓜꓽ ꓓꓴ ꓖꓪꓽ ꓓꓴ ꓟꓬꓱ ꓬꓲ ꓢꓰꓼ ꓕꓴ ꓗꓷ ꓔꓬ ꓟ ꓔꓯ ꓢꓷꓸ ꓥ ꓟꓲ ꓕꓱ ꓟ ꓠꓬ ꓬꓲ ꓪꓽ ꓐꓱ ꓶ ꓣꓱꓽ ꓚ ꓟ ꓟꓽ ꓥ꓿ ꓬꓲ ꓪꓽ ꓠꓲꓹ ꓫꓵˍ ꓟ ꓬꓲ ꓪꓴꓸ ꓕꓲ ꓟ ꓗꓪ ꓟꓽ ꓐ꓿ ꓬꓲ ꓪꓽ ꓐꓱ ꓶ ꓠꓬ ꓚꓵ ꓚꓵ ꓣꓳ ꓚ ꓟꓬꓲ ꓐꓲ ꓣꓳ ꓠꓲꓹ ꓗꓪ ꓐꓲ ꓚꓵ ꓚꓵ ꓠꓲꓹ ꓫꓵˍ ꓟ ꓠꓬ ꓬꓲ ꓚꓵ ꓐꓲ ꓠꓴ ꓠꓲꓹ ꓥ ꓡꓳ꓿ ꓣꓳ ꓠꓬ ꓤ ꓠꓱ ꓤ ꓐꓴ ꓐꓱ ꓶ ꓬꓲ ꓚꓵ ꓗꓷ ꓟꓽ ꓐ ꓡ ꓟ ꓟꓽ ꓥ ꓠꓬ ꓬꓲ ꓚꓵ ꓕꓲ ꓢꓯꓸ ꓡꓰ ꓗꓷ ꓐ ꓡ ꓟ ꓑꓶꓸ ꓓꓴ ꓣꓳ ꓚꓲ ꓛꓬ ꓝꓴꓲ ꓙꓳ ꓪ ꓡꓰ ꓓꓳ ꓙ ꓟꓶ ꓓꓴ ꓥ ꓟꓲ ꓙꓳˍ ꓥꓳ꓿ ꓣꓳ ꓠꓲꓹ ꓠꓲ ꓟꓬꓱꓽ ꓗꓪ ꓙꓰˍ ꓕꓯ ꓟꓽ ꓥ ꓠꓬ ꓕꓲ ꓗ ꓗ ꓙꓰˍ ꓕꓯ ꓦꓲ ꓗꓪ ꓐꓲ ꓓꓳ ꓙꓰˍ ꓕꓯ ꓤ ꓠꓱ ꓤ ꓐꓴ ꓐꓲ ꓟꓽ ꓝꓲ ꓡꓲ ꓘꓳ ꓟꓽ ꓫꓵꓸ ꓡꓲ ꓘꓳ ꓟꓽ ꓙꓵ ꓕꓱ ꓡꓱ ꓙꓳ ꓡꓰ ꓕꓲ ꓥ ꓟꓲ ꓚꓲ ꓛꓬ ꓝꓴꓲ ꓙꓳ ꓪ ꓡꓰ ꓓꓳ ꓙ ꓓꓴ ꓥ ꓟꓲ ꓙꓳˍ ꓡꓳ꓿ ꓕꓱ ꓡꓱ ꓐꓯˍ ꓟ ꓠꓬ ꓣꓳ ꓔꓯ ꓝꓴꓲ ꓙꓳˍ ꓡꓳ ꓐꓰ ꓓꓳ ꓙ ꓝꓲˍ ꓟ ꓟꓽ ꓥ꓿ ꓤ ꓠꓱ ꓤ ꓐꓴ ꓔꓯ ꓠꓴ ꓠꓲꓹ ꓟꓸ ꓖꓶ ꓠꓹ ꓟ ꓔꓯ ꓐꓰ ꓠꓲꓹ ꓫꓵˍ ꓟ ꓥ ꓡꓳ꓿ ꓤ ꓠꓱ ꓤ ꓐꓴ ꓔꓯ ꓣꓱꓽ ꓙ ꓡꓳꓸ ꓙˍ ꓟ ꓠꓬ ꓫꓸ ꓔ ꓥ ꓟꓲ ꓕꓱ ꓟ ꓠꓬ ꓕꓲ ꓞꓲꓼ ꓟ ꓥ꓿ ꓤ ꓠꓱ ꓤ ꓣꓳˍ ꓟ ꓕꓲ ꓙꓵꓹ ꓕꓲ ꓢꓲ ꓕꓲ ꓪꓽ ꓠꓲꓹ ꓠꓴ ꓡꓲ ꓘꓳ ꓢꓲ ꓔꓬ ꓐ ꓡ ꓟ ꓥ ꓡꓳ꓿ ꓬꓲ ꓪꓽ ꓪꓴꓽ ꓡ ꓕꓲ ꓠꓬ ꓬꓲ ꓪꓽ ꓚꓲ ꓛꓬ ꓔꓬ ꓡꓰ ꓟ ꓥ ꓡꓳ꓿ ꓬꓲ ꓪꓽ ꓚꓲ ꓛꓬ ꓜꓶꓻ ꓐꓱ ꓶ ꓢꓰꓼ ꓕꓴ ꓙꓰ ꓡꓰ ꓟ ꓥ ꓡꓳ꓿ ꓬꓲ ꓪꓽ ꓚꓲ ꓛꓬ ꓠꓲꓹ ꓫꓵˍ ꓟ ꓠꓬ ꓣꓳ ꓔꓯ ꓡꓰ ꓥ ꓡꓳ꓿ ꓣꓳ ꓠꓲꓹ ꓗꓪ ꓐꓰ ꓠꓴ ꓠꓲꓹ ꓥ ꓡꓳ꓿ ꓕꓱ ꓡꓱ ꓐꓯˍ ꓟ ꓠꓬ ꓒꓴ ꓫꓵ ꓧꓪ ꓠꓹ ꓟ ꓟꓬꓱꓽ ꓬꓲ ꓟꓽ ꓛꓵ ꓐꓯˍ ꓟ ꓟꓽ ꓥ꓿ ꓖꓳ ꓡꓱ ꓥ ꓟꓲ ꓤ ꓠꓱ ꓤ ꓐꓱ ꓶ ꓕꓱ ꓟ ꓠꓬ ꓟꓽ ꓣꓱꓽ ꓚ ꓟ ꓔꓯ ꓐꓰ ꓠꓲꓹ ꓫꓵˍ ꓟ ꓥ ꓡꓳ꓿ ꓬꓲ ꓟꓶ ꓕꓲ ꓚꓬꓹ ꓗꓪ ꓤ ꓠꓱ ꓤ ꓐꓴ ꓐꓰ ꓕꓲ ꓪꓽ ꓗꓸ ꓗꓸ ꓛꓲ ꓛꓲ ꓠꓲꓹ ꓠꓴ ꓡꓰ ꓘꓳ ꓠꓹ ꓟ ꓬꓲ ꓙꓲ ꓟꓽ ꓖꓶ ꓗꓷ ꓡꓰ ꓟ ꓑꓶꓸ ꓓꓴ ꓠꓲꓹ ꓟ ꓟꓽ ꓢ ꓢꓴ ꓮꓽ ꓟꓬꓹ ꓔꓬ ꓐꓷˍ ꓥꓳ꓿ ꓖꓳ ꓟ ꓑꓶꓸ ꓓꓴ ꓤ ꓠꓱ ꓤ ꓐꓴ ꓚꓲ ꓛꓲ ꓠꓲꓹ ꓫꓵˍ ꓟ ꓠꓬ ꓠꓴ ꓠꓲꓹ ꓐꓰ ꓐꓰ ꓓꓳ ꓡꓰ ꓟꓽ ꓥꓳ꓿ ꓬꓲ ꓪꓽ ꓠꓬ ꓬꓲ ꓪꓽ ꓫꓸ ꓕꓱˍ ꓟ ꓬꓲ ꓪꓽ ꓟꓸ ꓖꓶ ꓠꓲꓹ ꓫꓵˍ ꓟ ꓔꓯ ꓠ ꓠꓹ ꓝꓲ ꓠꓲꓹ ꓫꓵˍ ꓡꓳ꓿ ꓬꓲ ꓪꓽ ꓫꓸ ꓕꓱ ꓕꓲ ꓠꓱꓸ ꓐꓯ ꓟꓬꓱꓽ ꓟꓽ ꓬꓲ ꓬꓲ ꓪꓽ ꓐꓯ ꓖꓶ ꓔꓯ ꓡꓰ ꓠ ꓠꓹ ꓝꓲ ꓠꓲꓹ ꓫꓵˍ ꓟ ꓥ ꓡꓳ꓿ ꓬꓲ ꓪꓽ ꓐꓰ ꓕꓲ ꓪꓽ ꓡꓳ ꓖꓪ ꓝꓲ ꓠꓲꓹ ꓫꓵˍ ꓡꓳ꓿ ꓬꓲ ꓪꓽ ꓔꓯ ꓮꓽ ꓠꓱ ꓟꓸ ꓟꓲ ꓚ ꓖꓶ ꓝꓲ ꓠꓲꓹ ꓫꓵˍ ꓡꓳ꓿ ꓬꓲ ꓪꓽ ꓟꓽ ꓬꓲ ꓟꓶ ꓢꓲ ꓕꓯ ꓬꓲ ꓪꓽ ꓒ ꓕꓲ ꓗꓪ ꓔꓬ ꓝꓲ ꓠꓲꓹ ꓫꓵˍ ꓡꓳ꓿ ꓤ ꓠꓱ ꓤ ꓐꓴ ꓠꓬ ꓣꓳ ꓟꓽ ꓙ ꓟꓶˍ ꓟ ꓙꓲ ꓗꓪ ꓪꓴꓽ ꓡ ꓟ ꓥ ꓡꓳ꓿ ꓖꓳ ꓟ ꓑꓶꓸ ꓓꓴ ꓕꓱ ꓕꓲ ꓙꓲ ꓗꓪ ꓐꓰ ꓬꓲ ꓪꓽ ꓚꓲ ꓛꓲ ꓠꓲꓹ ꓫꓵˍ ꓟ ꓔꓯ ꓣꓳ ꓐ ꓡ ꓟꓬ ꓛꓲ ꓬꓲ ꓖꓶ ꓓꓴ ꓬꓲ ꓡꓯ꓿ ꓬꓲ ꓪꓽ ꓠꓲꓹ ꓫꓵˍ ꓟ ꓔꓯ ꓬꓲ ꓖꓶ ꓠꓹ ꓟ ꓠꓬ ꓬꓲ ꓪꓽ ꓣꓳˍ ꓟ ꓕꓲ ꓠꓬꓲ ꓕꓲ ꓢꓲ ꓣꓳ ꓠꓲꓹ ꓗꓪ ꓬꓲ ꓚꓱꓹ ꓙꓳˍ ꓟ ꓔꓯ ꓕ ꓟꓲ ꓡꓰ ꓝꓲ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓳ꓿ ꓠꓬꓲ ꓠꓬꓲ ꓕꓲ ꓠꓬꓲ ꓡꓱ ꓐꓱ ꓶ ꓢꓲ ꓡꓲ ꓟ ꓔꓯ ꓘꓳ ꓣꓴ ꓑꓯ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓦ-ꓡꓱ-ꓡꓴ-ꓬ, ꓦ-ꓡꓱ-ꓡꓴ-ꓬ, ꓲ-ꓟ-ꓠꓴ-ꓡꓲ ꓣꓳ ꓐꓰ ꓔꓬ ꓡꓳ꓿ ꓦ-ꓡꓱ-ꓡꓴ-ꓬ, ꓦ-ꓡꓱ-ꓡꓴ-ꓬ, ꓬꓰ-ꓢꓴ ꓙꓲ-ꓢꓴ ꓣꓳ ꓐꓱ ꓶ ꓡꓳ꓿ꓶꓼ ꓤ ꓟꓽ ꓗꓪ ꓙ ꓖꓴ ꓟꓳꓸ ꓖꓶ ꓔꓬ ꓟ ꓮꓽ ꓠꓱ ꓗꓴ ꓤ ꓔꓯ ꓥꓪ ꓓꓵꓽ ꓙ ꓛꓲ ꓡ꓿ ꓟꓴ ꓗꓪ ꓡꓳ ꓠꓬ ꓠꓬ ꓗꓴ ꓤ ꓡꓳ ꓟꓳꓻ ꓡꓳ꓿ ꓥꓪ ꓐꓱ ꓶ ꓡꓯꓼ ꓖꓶ ꓔꓬ ꓟ ꓗꓴ ꓤ ꓥꓪ ꓚꓴ ꓢꓲ ꓒ ꓪ ꓔꓲ ꓦꓲ ꓡ ꓡꓳ꓿ ꓪꓴ-ꓢ ꓓꓵꓽ ꓙ ꓟꓳˍ ꓟ ꓬꓲ ꓤ ꓔꓲ ꓥꓳ꓿ ꓡꓳ ꓐꓬ ꓟ ꓗꓴ ꓤ ꓚꓱꓹ ꓟꓳꓸ ꓖꓶ ꓡ꓿ ꓠꓴ ꓐꓲ ꓥꓪ ꓐꓱ ꓶ ꓥꓳ꓿ ꓦ-ꓡꓱ-ꓡꓴ-ꓬ, ꓦ-ꓡꓱ-ꓡꓴ-ꓬ, ꓲ-ꓟ-ꓠꓴ-ꓡꓲ ꓣꓳ ꓐꓰ ꓔꓬ ꓡꓳ꓿ ꓦ-ꓡꓱ-ꓡꓴ-ꓬ, ꓦ-ꓡꓱ-ꓡꓴ-ꓬ, ꓬꓰ-ꓢꓴ ꓙꓲ-ꓢꓴ ꓣꓳ ꓐꓱ ꓶ ꓡꓳ꓿ ꓶꓼ ꓤ ꓟꓽ ꓗꓪ ꓙ ꓖꓴ ꓟꓳꓸ ꓖꓶ ꓔꓬ ꓟ ꓠꓱ ꓗꓴ ꓤ ꓔꓯ ꓥꓪ ꓓꓵꓽ ꓙ ꓛꓲ ꓡ꓿ ꓟꓴ ꓗꓪ ꓡꓳ ꓠꓬ ꓠꓬ ꓗꓴ ꓤ ꓡꓳ ꓟꓳꓻ ꓡꓳ꓿ ꓥꓪ ꓐꓱ ꓶ ꓡꓯ ꓖꓶ ꓔꓬ ꓟ ꓗꓴ ꓤ ꓥꓪ ꓚꓱꓹ ꓢꓲ ꓒ ꓪ ꓔꓲ ꓦꓲ ꓡ ꓡꓳ꓿ ꓪꓴ-ꓢ ꓖꓶ ꓙ ꓟꓳˍ ꓟ ꓬꓲꓼ ꓤ ꓔꓲ ꓥꓳ꓿ ꓡꓳ ꓐꓬ ꓟ ꓗꓴ ꓤ ꓚꓱꓹ ꓟꓳꓻ ꓖꓶ ꓡꓳ꓿ ꓠꓴ ꓐꓲ ꓥꓪ ꓐꓱ ꓶ ꓥꓳ꓿ ꓦ-ꓡꓱ-ꓡꓴ-ꓬ꓾ ꓦ-ꓡꓱ-ꓡꓴ-ꓬ꓾ ꓲ-ꓟ-ꓠꓴ-ꓡꓲ ꓣꓳ ꓐꓰ ꓔꓬ ꓡꓳ꓿ ꓦ-ꓡꓱ-ꓡꓴ-ꓬ꓾ ꓦ-ꓡꓱ-ꓡꓴ-ꓬ꓾ ꓬꓰ-ꓢꓴ ꓙꓲ-ꓢꓴ ꓣꓳ ꓐꓱ ꓶ ꓦꓲ ꓡ꓿ ꓦ-ꓡꓱ-ꓡꓴ-ꓬ꓾ ꓦ-ꓡꓱ-ꓡꓴ-ꓬ꓾ ꓲ-ꓟ-ꓠꓴ-ꓡꓲ ꓣꓳ ꓐꓰ ꓔꓬ ꓡꓳ꓿ ꓦ-ꓡꓱ-ꓡꓴ-ꓬ꓾ ꓦ-ꓡꓱ-ꓡꓴ-ꓬ꓾ ꓬꓰ-ꓢꓴ ꓙꓲ-ꓢꓴ ꓣꓳ ꓐꓱ ꓶ ꓦꓲ ꓡ꓿ ꓦ-ꓡꓱ-ꓡꓴ-ꓬ꓾ ꓦ-ꓡꓱ-ꓡꓴ-ꓬ꓾ ꓬꓰ-ꓢꓴ ꓙꓲ-ꓢꓴ ꓣꓳ ꓐꓱ ꓶ ꓦꓲ ꓡ꓿